ᐃᑲᕗᖓ, ᐃᑲ, ᑐᓚᒃ. ᐃᓕᐅᓕᖅᓯᒪᕗᖓ ᓇᓗᓕᕋᒪ ᑖᓂᑐᖅ. ᓲᓯ ᑕᐃᒃᑯᐊ ᐊᓈᓇᑦᓯᐊᒃᑲᒪ ᐸᓂᖓ, ᓲᓯᑲᓪᓚᒃ. ᓇᔭ, ᓇᓂ ᐃᓕᐅᓕᕐᓂᒪᖔᒪ, ᒫᓂ ᐹᖓᓂ. ᑲᖏᖅᓲᑉ ᐹᖓᓂ ᒫᓂ ᐃᓕᐅᖅᓯᒪᕗᖓ ᐅᓇᓂ. ᐊᓱ ᑲᖏᖅᓲᒧᖅᓱᖅ. ᐅᓇ ᓄᓇᒋᔭᐅᓯᒪᙱᑦᑐᖅ ᐅᓇ ᑲᖏᖅᓱᖅ. ᐊᖏᓕᕙᓪᓕᐊᓱᖓ ᐃᓪᓗᖃᕐᕆᐅᔭᖅᓯᒪᙱᑦᑐᖅ. ᑕᒃᓴᑯᓚᐅᖅᓯᒪᓚᐅᙱᑦᑐᖅ ᐃᒪᐃᑦᑐᖅ. ᐃᓪᓗᕕᒐᕐᒥᐅᓚᐅᔪᑦ ᐊᐳᑎᒥ. ᓚᐅᔪᑦ ᓱᕈᓯᕈᖅᑐᖅ. ᑕᐃᒪᙵᓂᑦ ᓱᕈᓯᕈᕋᑕᖅᑐᖅ. ᐊᒥᓱᐊᓗᐃᑦ ᐊᓈᓇᑦᓯᐊᒃᑲᓂᒃ, ᐊᒥᓱᐊᓘᓚᐅᖅᓯᒪᔪᑦ. ᐃᓚᒋᓂᐊᕐᓗᐃᑦ. ᑕᐃᒪ ᕿᒧᑦᓯᒃ ᑭᓯᐊᓂ. ᕿᒧᑦᓯᒃ ᑭᓯᐊᓂ. ᓇᒃᑲᑦᓴᓛᓂᐅᔭᙱᑦᑐᑦ, ᐱᓇᓱᐊᕆᓯᓕᒫᓲᖑᒐᓗᐊᑦ. ᐅᖃᓪᓚᓈ. ᑕᐃᒃᑯᓂᖓ ᑭᓯᐊᓂ ᐋᑦᓯᒻᐸᐃᓂ ᓂᐅᕕᖅᑎᓂ ᑭᓯᐊᓂ ᐅᒥᐊᖅᓯᐊᒃᑯᑦ ᑎᑭᑦᑎᓪᓗᒋᑦ ᓴᑯᒋᐅᖅᓯᒪᕗᖓ. ᐅᒥᐊᖅᓯᐊᒥᒐᓴᒃ, ᐅᒥᐊᖅᓯᐊᒃᑯᑦ. ᓱᕈᓯᐅᖏᓐᓇᓱᖓ, ᐊᑦᑕᑐᖅᑲᐃᑦᑕᓚᖓ ᓱᓕ. ᐊᑦᑕᑐᖅᑕᕋᓗᑎᓪᓗᒋᑦ ᐃᓛᒃᓱᓯᑎ. ᐊᑭᓕᖅᑕᓱᑎᒃ ᖃᖅᑯᔭᒥᓪᓗ, ᑏᒥᓪᓗ. ᖃᓪᓗᓈᖑᑐᐊᒻᒪ ᓈᓚᑦᓯᐊᓱᒍ, ᐊᔪᕋᐃᒋᑦᓱᒍ, ᐊᖏᖅᓱᒍ, ᓱᓇᓕᒫᕌᓗ ᐃᓕᒻᒪᕆᐊᓗᒃ ᐊᖏᖅᓯᒪᔪᑦ, ᐊᖏᖅᓯᒪᔪᐊᓗᐃᑦ, ᐃᓗᓐᓇᓯᐊᑎᑦ. ᑕᐃᒪ ᐃᖅᓯᐸᓚᐅᖅᑐᑦ. ᒪᕆᐊᓗᒃ, ᓱᓕᕗᑎ, ᒪᕆᐊᓗᒃ. ᐋᑦᓯᒻᐸᐃᒃᑲᒻ ᐸᓂᒃᑯᓂ ᑭᓯᐊᓂ ᐃᓄᖃᓚᐅᔪᖅ. ᐃᑯᑦᓴᓚᐅᙱᑦᑐᖅ ᑭᓯᐊᓂ ᑏᒐᓐᓂᐊᕌᐱᒃ ᑭᓯᐊᓂ ᓱᓇ ᓇᑦᓯᐅᓗ ᕿᓯᖓ ᐋᒐᓛᐱᓗᐊᒻᒪ ᑭᓯᐊᓂ ᓂᕿᒐᓛᐱᓂᒃ ᒥᑭᔪᐊᐱᓐᓂᒃ ᐊᐃᑦᑐᐃᕙᓚᐅᖅᑐᖅ ᐊᑭᓕᑦᓲᖅ ᑭᓯᐊᓂ. ᐊᔪ, ᒪᑭᑕᖏᓐᓇᑐᖅ ᐅᓇᓂ. ᑲᑎᓕᐊᕙᔭᕋ ᑖᓐᓇ 1955. ᕿᓚᖅᑲᑎᒋᖃᑦᑕᓯᒪᔭᕗᑦ ᐅᑯᐊ ᕿᙳᐊᓂ. 20-ᒍᐊᖃᓚᐅᔪᒧᖓᓕ. ᐅᓇᓕᑭᐊᖅ ᖃᑦᓯᓕᕕᓂᐊᓗᒃ. 18. 18, 21. 18. ᐅᖃᖅᓯᐅᓚᐅᔪᒻᒥᓇᕕᐅᒃ ᐅᕙᓐᓂᒃ. ᐱᐊᕌᐱᐅᑦᓱᓐᓄᑦ ᐅᖁᓚᐅᕋ ᐱᖓᓲᔪᖅᑐᓂ ᐃᕐᓂᑖᖅᓱᖓ ᑕᓪᓕᒪᓂᐅᖅᑰᔪᖅ ᐸᓂᑦᑖᓗᒃ. ᐱᓱᓚᖓᔪᓂ ᑐᓴᐅᒪᒐᓗᐊᖅᑐᖓ ᐊᖑᑎᒋᓚᐅᔪᙱᓐᓇᒃᑯ ᑕᐃᑦᓱᒪᓂ. ᐃᓄᐃᑦ ᐃᓄᓕᐊᓘᒐᓗᐊᑦ ᐃᓄᒻᒪᕆᐊᓗᓐᓂ ᑕᒫᓂ ᑎᑭᓯᒪᔪᐊᓗᓐᓂ ᐱᑕᖃᕋᓗᐊᖅᓱᓂ ᓂᓪᓕᐊᐱᖅᑐᐊᖅᐸᙶᔪᑦ ᓱᓇᓕᒫᕌᓗᐃᑦ ᐃᓗᓐᓇᓯᐊᑎᑦ. ᑕᐃᒪ ᐃᓄᒻᒪᕌᓘᔭᖅᑑᒐᓗᐊᕋᓴᐃ. ᐊᐃᒪ, ᐃᖏᓪᓚᒥᐅᕕᓂᖅ, ᐃᖏᓪᓚᒥ ᓱᕈᓯᕕᓂᖅ. ᐊᐅᑲ ᑕᐃᓐᓇ ᓇᑎᓕᖅᑭᖓ ᓇᓗᓕᖅᑖᕐᓗᒐ, ᓇᐅᔭᕈᖅᑎᑕᕕᓂᖅ. Hudson Bay Company, ᑮᓇᐅᔭᖅᑖᕋᓴᒃᑲᓐᓂᖅ ᑎᒍᑦᓱᓂ ᐃᓗᓐᓂ. ᖃᐅᔨᒪᙱᒪᙱᑦᑐᓗᖓ ᑮᓇᐅᔭᒥ. ᐊᐃᖁᔭᐅᖑᕕᑦ ᓇᑐᐊᕐᒪ. ᖃᐅᔨᒪᙱᒪᙱᑦᓱᖓ ᐃᓄᓐᓂ. ᑮᓇᐅᔭᒥ ᒪᖃᑦᑕᓕᒐᓛ ᐱᓇᓗᙱᑦᑐᐊᓗᐃᑦ. ᐅᖃᖅᑲᓕᒐᓛᓐᓇᖓ ᓱᓇᒥ, ᖃᐅᔨᒪᒐᓛᓐᓇ. ᐃᒻᑐᐃᓐᓇᐅᓱᖓ ᑕᐃᑦᓱᒪᓂ ᐅᖃᐅᓴᖅ. ᐊᔪᙱᓚᖓ. ᐱᓯᑎᐃᓐᓇᖁᔭᐅᒐᒥ ᖃᓪᓗᓈᒧᑦ ᓈᓚᑦᑐᐊᓘᒻᒪᑕ ᐊᖓᔪᖅᑳᒃᑲᓗ. ᑲᒪᒋᔭᐅᓕᖅᓱᙱᑦᑐᖓᓘᓐᓃᑦ ᐱᓱᓯᑦᑐᐃᓐᓂᓱᑕ. ᐱᓱᑦᑐᕕᓂᐅᑎᓪᓗᑎᒃ ᑐᓴᓕᓚᐅᖅᓯᒪᔪᒍᑦ ᐅᑎᕋᑦᑕ ᐃᒥᓕᒻᒦᑦᑐᕕᓂᐅᑦᓱᑕ ᑲᖏᖅᓱᒧᑦ. ᑕᐃᒪ ᐊᔪᕋᐃᓪᓘᒻᒥᔪᐃᑦ ᖃᓂᙱᑦᑐᐊᓗᒻᒪᑦ ᐱᓱᑦᑐᕕᓂᕐᓂᒃ ᐅᖃᖃᑦᑕᓚᐅᖅᓯᒪᔪᐃᑦ. ᓯᓚᐸᐃᓐᓇᖅ, ᓯᓚᐹᑐᐊᒥ ᐊᑕᐅᓯᕐᒥ ᐊᓐᓄᕌᖃᖅᓱᓂ ᐅᓕᑲᑦᑕᕋᕋᓂ ᐱᓱᑦᑐᑦ ᐊᑕᒥᓐᓇᒪᑦ. ᐅᐱᕐᖓᓴᐅᑎᓪᓗᒍ, ᐅᐱᕐᖔᖑᓂᐊᖅᑎᓪᓗᒍ ᐱᓱᓯᓱᑕ. ᒪᔪᕋᖅᓱᑕ ᐳᓕᒃᑰᓄᑦ ᐃᑲᓂ. ᐃᓚᖃᓚᐅᖅᓯᒪᒍᑦ, ᐱᖓᓲᓚᐅᖅᓯᒪᒍᑦ. ᑕᒥᖃᐅᒃᑲᐃᖑᓚᐅᖅᓯᒪᓪᓗ. ᐃᓄᐹᓘᒻᒥᓱᓂ ᖃᓪᓗᓈᓂ, ᐃᓄᐹᓘᒐᒥ ᐅᕙᖃᓐᓂ ᐊᖓᔪᑦᓯᓚᕆᐅᑦᓱᓂᓚᐅᔪᖅ, ᐃᓄᒻᒪᕆᐅᓚᐅᔪᖅ. ᑕᐃᑦᓱᒥᖓ ᒪᓕᑐᐃᓐᓇᑐᒍᑦ, ᒪᓕᑐᐃᓐᓇᖃᑦᑕᑕᒧᑦ. ᖃᑦᑕᑖᓗᒃ ᐃᓱᒪᙱᑦᑐᑯᓘᓐᓃᑦ ᑕᐃᒪ. ᐸᐅᓈᓗᒃ ᓄᓈᑐᐃᓐᓇᒃᑯᑦ ᐸᐅᓇ ᐸᐅᔮᓗᒃ. ᓯᓈᒍᓐᓃᙱᑦᑐᐊᓗᒐᑦᑕ ᖃᐅᔨᒪᙱᑦᑐᒍᑦ ᓇᐅᒃᑯᒪᖔᑕ ᐅᕙᒍᑦ ᐃᓅᑦᓱᓄᑦ. ᑕᐃᓐᓇ ᖃᐅᔨᒪᔪᑦᑕ. ᑎᑭᔪᖅᓯᒪᔪᐊᓗᒐᓗᐊᖅ ᖃᐅᔨᒪᙱᒃᑲᓗᐊᖅᓱᓂ ᓄᓇ ᒪᑦᓱᒥᖓ ᖃᐅᔨᒪᔪᐊᓗᒐᑦᑕ. ᑲᒪᐅᑎᐊᐱᒧᑦ ᑕᖅᑲᒥᓪᓗ. ᓂᑦᑕᐃᑦᑐᐊᓗᒐᓗᐊᕐᒪᑦ ᐱᓱᖃᑦᑕᓱᑕ ᐅᕙᖓᑦᓴᐃᓐᓇᐅᒐᓗᐊᕐᒪᑦ. ᖃᐅᔨᒪᔪᐹᓗᒃ. ᐅᖃᐅᑎᖃᑦᑕᓱᒍ ᐃᒫᒃ ᖃᓂᙱᑦᑑᒐᓗᐊᕈᓂ, ᓇᓗᓇᙱᑦᑐᖅ ᐊᐅᐸᐅᓪᑕᑕᖃᖅᐸᓚᐃᑦᑐᐊᕈᓂ, ᓄᓇ ᕿᓂᕐᓗᒍ. ᓂᐱᓲᖑᑐᐊᕋᒥ ᑭᓯᐊᓂ ᑖᓐᓇ ᐅᔭᕋᓐᓂᐊᕋᑦᓴᔭᐅᒍᓐᑐᖅ. ᐅᓪᓗᒍᑖᖅᓱᑕ ᖃᐃᖅᑎᐅᓚᐅᕐᒪᑦ ᐅᔭᕋᓱᑦᑐᐊᓗᖃᖅᓱᓂ. ᐅᓪᓗᒍᑖᖅᑐᖅ ᑕᐃᓐᓇ ᖄᖓᓅᙳᐊᑐᐊᓗᒃ ᖃᓪᓗᓈᖅ. ᒪᑦᑖᑐᖓ ᓯᓚᐹᕋ ᑕᒪᐅᖓ ᑭᓪᓕᖓᓅᑦᑕᕋ, ᒫᓂ ᑭᓪᓕᖓᓂ ᑏᑐᕋᑦᑕ. ᑕᐃᓐᓇ ᒥᓯᑦᓱᓂ, ᑕᐃᓐᓇ ᐊᑦᓴᑲᓴᑦᓱᓂ, ᓄᖅᑲᓱᓂ, ᖃᓪᓕᓱᓂ. ᐊᐃᕋᓂ, ᒪᐅᓇ ᑭᓗᖃᕋᒥ ᒪᐅᓇᓕᒫᖅ ᐊᓯᐅᔪᖅ, ᐊᐃᙵ. ᐅᑎᓕᖅᓱᑎᒃ ᐊᐃᙵ ᓇᑲᓯᒪᓕᖅᑎᓪᓗᒍ. ᐱᐊᒍᓐᓇᕈᓂ. ᐱᐊᒍᓐᓇᑐᐊᕈᓗᒍ. ᐃᕐᖑᑕᕋ ᐅᓇ, ᐃᕐᖑᑕᕋ ᓴᓇᔭᕕᓐ. ᐊᑖᑦᓯᐊ ᐱᓱᑦᓱᓂ ᑕᒪᐅᖓ ᓯᒪᒻᒥᔫᓚᔭᐅᓐᓂᕋᒥ. ᐊᑦᓯᓕᐅᕋᓯᔪᐃ, ᐊᓪᓚᙳᐊᓯᔪᐃᓂᑯᓗᒃ. ᐅᔭᕋᒻᒧᑦ ᑲᐅᑦᑕᐅᓱᓂ ᐊᐃᙵ ᓇᑲᑦᑐᕕᓃᓚᔭᐅᓐᓂᕋᒥ ᑕᒃᑲ ᐊᓪᓚᙳᐊᓯᔪᐃ. ᖃᓪᓗᓈᖓᓂ ᐊᑦᓯᓕᐅᕋᓐᓂᙱᑦᑐᖅ ᑖᒃᑯᐊ ᐃᓄᐃᓐᓈᖅ, ᑖᒥᖃᐅᒃᑲᐃᓗ. ᑖᓐᓇᓗ. ᓱᓇᖃᙱᑦᑐᐊᓘᒐᑦᑕ, ᐃᒃᑯᐊᑐᐊᕌᐱᒻᒪᑕ, ᑕᐃᓐᓇ ᖃᓪᓗᓈᖅ ᓱᓇᖃᙱᒥᒐᒥ ᐅᕕᓲᕐᒥᓂ ᒪ ᐃᓗᑉᐱᐊᒥ ᓇᑲᑦᓯᑐᐃᓐᓇᓱᓂ ᐅᕙᓐᓂᒃ ᒪᓕᖅᑐᖅᓯᓕᖃᑦᑕᑐᖅ. ᐃᓛ ᐅᔭᕋᓐᓂᐊᒪᖔᑦ ᖃᐅᔨᒪᒐᓗᐊᖅᓱᒍ, ᖃᐅᔨᒪᓚᐅᔪᙱᑦᑐᒍᑦ ᓇᒧᙵᒪᖔᓐᓄᒃ. ᓯᓚᕐᓇᓗᑦᑖᓚᒐᓗᐊᖅ, ᓱᕈᓗᑦᑕᐸᓚᒐᓗᐊᖅ ᐱᓯᖃᑦᑕᓱᑕ. ᓱᑐᖅᑐᐊᓘᓕᕋᓗᐊᕋᑦᑕ ᑕᐃᒃᑯᒪᐃᓐᓇ ᐱᓱᒋᐊᓛᑦᑕᐅᑐᐃᓐᓇᑐᒍᑦ. ᕿᒪᐃᖃᑦᑕᓯᒪᓐᑐᐊᓚᐅᕙᑦᑐᐃᓐᓇ. ᑕ ᓴᓇᔭᕕᓂᖓ ᓰᖅᑯᕕᐊᓗᖓᑦᓱᖓ ᐃᒫᒃ ᓈᒻᒪᑐᖅ ᒥᑭᔮᐱᒃ ᓯᓂᑉᐱᑐᐃᓐᓇᖅ. ᐃᑎᒐᕗᐊᓪᓚᒃ ᐊᓃᑲᓵᑦᑐᖅ ᑕᐃᒪ. ᓇᓪᓚᖓᑦᓱᑕ ᑕᐃᒪ. ᒪᖃᖃᓚᐅᙱᑦᑐᖅ, ᓱᓇᖃᓚᐅᙱᑦᑐᖅ. ᐊᑦᑕᓇᖅᑐᒥ ᑕᓯᑲᓪᓛᐱᓃᑦᑐᒥ ᑎᒻᒥᐊᒥ ᐅᐸᐃᖃᑦᑕᓱᑕ ᓂᕆᓂᐊᕈᒪᓕᕋᑦᑕ. ᑐᓪᓕᐊᓗᒻᒥᔪᓂ ᓯᑎᔪᐊᓗᐃᑦ ᑕᐃᒃᑲ. ᑕᐃᓐᓇ ᖁᑭᐅᑎᖃᓚᐅᔪᖅ, ᖁᑭᐅᑎᐊᕋᒪ ᐊᑐᖅᑎᓯᖃᓚᕋᓂ, ᖃᓪᓗᓈᖅ ᑎᒍᑎᑦᓯᖃᓚᕋᓂ ᐅᕙᑦᑎᓂᒃ. ᑕᐃᓐᓇ ᖃᓄᐃᑦᓴᖃᑦᑕᑐᐊᓗᒃ, ᐱᐊᑲᑦᑐᐊᓗᒃ ᓱᓕᓚᖓᓂ, ᐆᒥᓱᑦᑐᐊᓗᒃᑕᓚᐅᔪᕋ, ᑐᓵᑎᓪᓗᒍ ᐆᒥᓱᓐᓂᐅᑦᑕᖓᓂ. ᑐᓵᑎᓐᓇᒍ ᑭᓯᐊᓂ ᓯᕗᓪᓕᐅᑎᓪᓗᒍ ᑕᐅ. ᐃᒪᐃᑦᑐᖅ ᐆᒥᓱᖃᑦᑕᓚᐅᕋ ᑕᐃᑦᓱᒥ ᖃᓪᓗᓈᒥ. ᖃᓂᙱᑐᓕᐊᕋᑦᑐᐊᓗᒃ ᓚᖃᑦᑕᓱᓂ. ᖃᓂᙱᑐᓕᐊᓗᒃᑐᐊᓗᒃ ᐅᓇ ᓚᖃᑦᑕᕋᓗᐊᖅᑎᓪᓗᒍ ᐆᒪᒋᔭᐅᓲᖑᒻᒪᑕ ᖃᓪᓗᓈᖅ ᖃᐅᔨᒪᓚᐅᔪᙱᑦᑐᖓ. ᐃᓚᖃᑦᑕᓱᓕᖅᓯᑐᐃᓐᓇᓱᓄᒃ ᖃᓪᓗᓈᒥ. ᐃᓐᓅᓴᓚᐅᕋᑦᑕ ᓚᖃᑦᑕᓕᕈᒪ ᑕᒥᖃᐅᒃᑲᐃ ᐃᓄᓐᓅᕋᓱᑐᐃᓐᓇᓕᖅᑐᒍᑦ. ᖃᐅᔨᒪᓕᖏᓐᓄᑦ. ᖃᐅᔨᒪᓚᐅᖅᑕᒥᓂᖏᓐᓄᑦ ᕿᒧᑦᓯᒃᑯᑦ. ᑕᒥᖃᐅᒃᑲᐃᓐᓇᓱᓚᐅᔪᒧᑦ ᖃᓂ. ᐊᔪ, ᕿᒧᑦᓯᖃᑦᑕᓱᓂ ᑖᕗᖓ. ᐊᑎᖓ ᖃᐅᔨᖃᑦᑕᓚᐅᖅᓯᒪᔭᕋ ᐃᓕᑦᓯᖃᑦᑕᓚᐅᖅᓯᒪᔪᖓ ᑕᐃᑦᓱᒥᖓ. ᓂᑯᒥ ᐃᕿᙵᖃᑦᑕᓚᐅᖅᓯᒪᔪᖅ. ᑭᑭᐊᕌᓘᙱᑦᑐᓂᒃ. ᐃᒃᑯᐊ ᒪᑯᐊ ᑭᑭᐊᕌᓘᒻᒪᑕ. ᑭᑭᐊᕌᓘᒐᓚᐅᖅᓯᓕ ᖃᑯᖅᑕᐃᑦ. ᓄᓇᖃᕈᓐᓇᒪ ᐃᒪᐃᑦᑐᐊᑐᐃᓐᓇᑯᓗᒃᑲᑦᑕ ᑐᕚᓗᒃᑯᑦ, ᑕᐃᒪ ᑕᕆᐅᒃᑯᑦ. ᑕᐃᓐᓇ ᐃᓄᒃ ᖃᐅᔨᒪᖓᓗᐊᓗᒐᒥ ᑲᖏᖅᓱᔪᐊᒥ. ᐊᕙᓃᑦᑐᓂᒃᑯᐊ ᐃᓄᐃᑦ ᑎᒃᑯᑐᖃᑦᑕᓱᓂ ᐊᕙᓂᐊᓗᓚᖃᑦ ᐆᒪᖓ ᖃᓂᖏᓐᓂᖅᓵᓗᓂ. ᕿᒪᑦᑕᓗᒃᑲ. ᖃᓂᙱᑐᐊᓗᒻᒥ ᒫᖓ ᑲᖏᖅᓱᒥ ᖃᓂᖏᓐᓂᖅᓵᓗᒃ ᑐᕙᖓᓂ. ᓱᒍᔭᕋᓐᓂᐊᓲᖓ ᐅᔭᕋᑦᓯᐊᖃᕋᒪ. ᐱᕙᓗᔪᖅ ᓴᒪᖔᓪᓘᓐᓃᑦ ᖃᐅᔨᒪᓪᓗᐊᓇᒍ. ᐊᑦᓯᐅᙱᑦᑐᔮᒻᒪ ᑎᒍᒥᐊᓕᕋᒃᑯ. ᑕᐃᒃᑯᐊ ᑎᑭᓚᐅᔪᖅ, ᑕᐃᑦᓱᒪ ᑕᑯᓚᐅᔪᖅ, ᑕᐃᑦ ᖃᓪᓗᓈᖅ. ᖃᐃᖓᓕᖓᑦᑐᐊᓗᑦᑎᐊᓛᓐᓂ ᓂᑦᓴᖃᑦᑕᓚᐅᔪᖅ, ᑕᐃᑦᓱᒪ ᑕᑯᑎᒪᓪᓗᐊᕋᒥ. ᐅᔭᕋᓐᓂᐊᕋᑦᓴᔭᒥ. ᐃᒪᐃᑦᑐ. ᑕᑯᓂᐊᓯᖃᑦᑕ ᐃᑦᓯᓯᖃᑦᑕᓱᓂᓗ. ᒪᕆᐊᓗ, ᑲᓕᐊᑦᐳᐊ ᖃᐃᖓᓕᖓᑦᑐᖅᓱᓂᐊᓛᓐ. ᐊᓕᐊᓗᒃᑯ ᖃᔭᒥᓂᓕᒃ. ᐅᒥᐊᖅᑐᐊᓂᓗ ᓵᕋᐱᐊᓕᑕᐅᕙᓂ ᓂᕋᖃᑦᑕᓱᓂᔪᐊᓘᒻᒪᑦ. ᖃᖓᑦᑕᔪᐊᓈᒥ ᓱᓇᖓᓐᓂᖃᑦᓯᑦᑕᐅᕙᓂ. ᖃᒪᔭᐅᒃᑲ ᐱᑕᖅᐸᖃᖅᑲᖃᓚᖅᑯᓯᓚᖃᑦᑕᐅᓱᑎᒃ. ᐅᔭᕐᓇ ᑕᕙᓂ ᓛᖅᑕᓗᓐᓂᖃᑦᓯᓄᖃᖃᑦᑕᓚᐅᖅᓯᒪᔪᖅ ᑕᕙᓂ ᓱᑕᓴᓐ. ᓚᐅᖅᓯᒪᔪᒐᓗᐊᖅ ᐅᔭᕋᓐᓂᐊᓄᑦ ᑕᑯᔭᐅᖅᑲᖏᓗᒍᑦᑐ ᑎᑭᑕᐅᖅᑲᔭᖃᑦᑕᖏᓐᓇᒥ. ᑕᑯᕕᒋᓚᐅᔭᕋᓂ ᑕᐃᑲᓂᑦᓱᑕ ᑐᐱᖅᓱᑕ. ᐊᕗᖓ ᑲᖏᖅᓱᕕᐊᒧᑦ ᑐᕌᖅᑎᓇᒍ ᐅᐸᓚᐅᖅᓯᒪᒐᒃᑯ. ᖃᐅᓕᕐᒥᒻᒪᑦ ᑭᓯᐊᓂ ᖃᐅᓕᕐᒥᒻᒪᑦ ᑎᑭᓚᐅᔪᒍᑦ ᐃᓄᓐᓄᑦ. ᐃᓄᓐᓄᑦ ᑎᑭᓚᐅᔪᒍᑦ. ᑖᕙᓂᒥᐅᖑᓚᐅᖅᓯᒪᒐᑦᑕ ᓱᕈᓯᕕᓂᕈᓘᔪᖓᓕ, ᑖᕙᓂ ᓄᓇᖃᕋᑦᑕ ᑎᑭᓚᐅᖅᑐᕕᓂᖏᑦ, ᐊᖓᒻᒪ ᐸᕐᕆᐊᓚᐅᖅᑕᕕᓂᖏᑦ, ᕿᒧᑦᓯᒃᑯᑦ ᑕᑯᒐᒥᒋᑦ ᐱᓱᑦᑐᐃᑦ ᑎᑭᓯᔪᐃᑦ. ᐊᓐᓄᕌᖅᑖᑦᓱᒋᓪᓗ, ᓂᕆᑎᑦᓱᒋᓪᓗ. ᐊᓐᓄᕌᑦᓯᐊᕈᓐᓇᐃᑦᑑᒃ, ᐱᓱᒃᑲᒥᖃᕈᓐᓇᐃᑦᑑᒃ, ᑲᒥᑦᓵᑎᑦᓱᒋᓪᓗ. They didn't have no more shoes, no clothing, almost. They were hungry, they didn't have food. So my uncle feed them, give them new kamiq, new clothing. It's very touching story. ᖃᐅᔨᒪᙱᓕᐊᓗᖏᑦ ᐃᖅᓯᓐᓇᕐᓂᐊᙳᖅᓯᖃᑦᑕᑐᕕᓃᑦ, ᑕᐃᑦᓱᒪᓗ ᖃᓪᓗᓈᒥ, ᐅᕙᒃᑯᓐᓂᓗ. ᐊᐅᒃᑲ, ᑕᑯᒋᐅᙱᑦᑐᐊᓗᐃᑦ. ᑕᑯᒋᐅᙱᑦᑐᐊᓗᐃᑦ ᐃᓚᒻᒪᕆᖏᑦ, ᑕᑯᒋᐅᙱᑦᑐᑦ. ᑭᓯᐊᓂ ᐃᓅᓱᑦᑐᖏᑦ ᑕᑯᒋᐅᑦᑐᑦ. ᓯᒋᐊᖃᑦᑕᕆᑦ ᓇᑭᐊᓗᒃ ᐱᑦᓴᒪᖔᑦ ᓇᓗᑦᓱᑎᒍ. ᖃᓄᐊᓗᒃᑯᐊ ᐱᓱᑦᑐᐊᓗᐃᑦ ᑲᖏᖅᓱᒥ ᐱᓱᓐᓂᕋᑐᐊᕐᒪᑕ ᑕᑕᒥᑦᓱᑎᒃ. ᐱᓱᖅᑲᖅᑐᖃᙱᒻᒪᑦ ᓚᔪᐊᓗᑦᓱᑎᒃ. ᐃᓗᓕ, ᐊᑐᓕᕐᒪᑦ ᑭᓯᐊᓂ ᖃᓄᐃᓗᐊᓕᖅᑐᓗᑭᐊᖅ ᑕᖅᑭᖅ ᐅᑎᓚᐅᔪᒍᑦ ᔪᓚᐃᒥ. ᐊᓪᓚᒋᐊᖅᑐᓚᐅᖅᓯᒪᔪᐊᓗᒃ ᑎᑭᑦᓱᓂ ᐊᕐᕌᒍ. ᐅᕙᓂ ᑎᑭᒍᑎᑐᐊᖃᖅᓱᓂ ᐊᕐᕌᒍᑐᐊᕐᒪᑦ ᖃᖓᑦᑕᔫᖅᓱᓂ ᑎᑭᓯᒪᔪᖅ. ᑎᑭᑦᓱᓂ. ᐅᓇᓂ ᑐᐱᖅᓯᒪᔪᒍᑦ, ᐊᐳᑎᐅᖃᕋᖓᓂ. ᑭᓂᐅᔭᖅᑕᕋᓕᑕᕋᑐᐃᓐᓇᕋᑦᑐᓂ, ᓇᓚᐅᑦᑕᐅᓚᐅᖅᓯᒪᔪᖅ. ᐊᓐᓄᕌᖃᓕᖅᓱᓂ ᐊᓯᖏᓐᓂᒃ ᐱᐅᔪᐳᔮᕐᓂᒃ, ᐃᒪᐃᓐᓂᒃ, ᑲᒥᐊᓗ, ᐃᑎᒑᐱᑐᐃᓐᓈᓂᒃ ᑲᒥᐊᓗᖃᖅᓱᖅ. ᑐᐱᕐᒨᑐᐃᓱᓂ ᑕᐃᒪ ᐅᖃᔪᐊᓗᒃ. ᐊᐃ, ᐅᕙᓐᓂᒃ ᒫᓐᓇ ᐊᑦᑐᐊᓴᒻᒪᖔᑦᓱᓂ ᐃᑦᓯᕙᑦᓱᓂ. ᑮᓇᐅᔭᓕᖅᑯᑎᑦ ᓚᑦᑕᖃᑦᑕᕋᓗᐊᖅ. ᑮᓇᐅᔭᓕᖃᔪᑦᓴᐃᑦᑕᓗᒃᖢᑕ. ᐊᐃ, ᓱᓚᐅᖅᓯᒪᙱᑦᑐᖓᓗᓂ. ᓱᓚᒻᒥᓗᓂ. ᑕᑯᑦᓴᐃᒻᒪᖃᐃᑦᓯᓚᐅᖅᓯᒪᙱᑦᑐᖓ. ᖃᐅᔨᒪᐃᑦᑑᒻᒪᑦ ᐃᖏᕐᕋᓯᐊᖅᑐᕆᑦᓱᒍ ᐋᓯᒪᐃ ᑲᒥᐸᓂᒧᑦ ᑭᓯᐊᓂ ᐃᒻᒥᓂᒃ ᑎᑭᔭᐃᑦᓱᓂ ᑮᓇᐅᔭᒃᑲᓐ ᐃᒻᒥᓂᒃ ᐊᐅᓚᑦᓯᓱᓂ. ᐊᐅᒃ, ᐃᓘᓐᓈᓗᒋᑦ ᓱᓇᖃᕐᓂᐊᕕᑦ. ᑕᐃᑦᓱᒥᓗᓂ ᐅᔭᕋᓂᐊᕋᑦᓴᔮᕐᒥ ᐃᓱᒪᓪᓗᐊᓲᙱᑦᑐᖓ ᐊᑭᓕᖅᑕᐅᙱᒃᑲᓗᐊᖅᐸᑦ ᐱᓯᕐᓂᕋ ᐊᑭᓕᖅᑕᐅᓴᓚᐅᖅᐸᑦ. ᐃᓱᒪᑦᓴᑐᐃᓲᖑᓗᖓ ᑕᐃᒪ ᖃᑦᑕᑐᖓ. ᔪᐊᓚᒍᒪᑭᐊᖅ. ᕼᐊᓗ? ᐅᓇ ᓯᓈ ᒪᓐᓇ. ᑕᐃᑦᓱᔪᐊ. ᐊᐃ, ᓯᓈ. ᓱᓯᑲᖏᖅᓱᒥᒃ. ᓇᐅᒃᑯ. ᐊᐃ. ᐊᓲᑕ. ᑕᒪᐅᖓ ᒥᓚᐃᓕᖓᔪᐊᕐᒪᕆᒃ. ᐄ. ᐊᒻᒪᓗᒃᓕᑕᕆᓯᒪᒻᒥᓚᕗᑦ ᐊᐃᑲᖃᖅᑐᐊᓗᒻᒪᑦ ᑕᒃᑯᖓ. ᓇᓗᒍ. ᐅᓇ ᓇᑉᐹᕌᓗᒃ. It was really hard for them. They were hungry, they didn't have much. And it was springtime, it was soft snow, I don't know how many miles that is. It was so far. I don't think I could make it, no. ᐃᑲᑲᓪᓚᒃ ᑕᐃᒃᑯᐊ ᑖᒥᖃᐅᒃᑲᐃᒃᑯ ᐱᔭᕆᐊᑐᔪᖅᓱᐊᕌᓗᒻᒥᒃ ᒥᓇᓱᐊᖅᑐᕕᓂᐅᑦᓱᑎᒃ, ᐊᕙᙶᓗᒃ ᐱᓱᑦᓱᑎᒃ, ᑖᑦᓱᒧᖓ ᐱᓇᓱᖃᑎᒥᓄᑦ ᐃᑉᐱᒋᔭᐅᑦᓯᐊᓂᙱᑦᑐᖅ, ᐱᖃᑕᐅᓪᓚᕆᒋᐊᖃᖅᓱᑎᒃ, ᐱᖃᑕᐅᓐᓂᙱᑦᑐᖅ. He thought he was gonna get paid, he thought he was gonna get rich. It never happened. It's crazy. It was his partner. There was two guys, my father and Tommy. They're partners, walking. But he took advantage of, you know, that. ᐊᐃᑉᐸᕕᓂᖓ ᑖᒥᖃᐅᒃᑲᐃ ᐅᖃᖅᑕᐅᓚᐅᖅᓯᒪᙱᑦᑐᖅ. ᑕᑕᒥᑕᐅᖅᑰᓂᕐᒥᔪᒐᓗᐊᖅ ᐃᓚᒥᓄᑦ. ᐅᓂᒃᑳᖃᑦᑕᓕᕐᒪᑦ ᑭᓯᐊᓂ ᑐᑭᓯᑎᑕᐅᑦᓯᐊᓯᒪᕗᒍᑦ ᐱᓱᓐᓂᕕᓂᖓᓂᒃ. He didn't have any education. He only learned little bit of English to communicate with Qallunaaq. He didn't know about money. ᒪᕆᐊᓗᒐᓗᐊᖅᖢᖓ ᐱᐅᑎᖏᓐᓂᒃ ᖃᐅᔨᒪᓯᒪᙳᖅᑕᓘᓐᓃᑦ ᐃᓄᐃᑦ ᓯᓐᓇᑑᒪᐅᔮᑐᐃᓐᓇᖃᑦᑕᓚᐅᖅᓯᒪᔪᑦ ᑕᑯᓐᓈᑕᒃᑲ. ᐃᓱᒪᒋᖏᓐᓇᓕᒫᓲᕋᐅᓇ ᑖᓐᓇ ᐱᓱᑦᓯᐊᙱᑦᑐᐊᓘᓕᕐᒪᑦ. ᐃᓄᑦᑎᑐᑦᓯᐊᖅ ᐱᓱᒍᓐᓇᐃᑐᖅ, ᐱᓱᒍᑎᖓᓂ ᐃᓅ. ᖃᓄᕈᓗᐊᑐᐃᓐᓇᖅ ᐱᓱᓲᖑᓕᖅᑐᖅ ᒪᐅᓇ ᓱᒃᑯᓲᕐᓂᕋᒥ. ᐄ, ᓂᐸᐃᑦᑑᓱᓂ, ᓕᐅᔮᖅᓱᓂ, ᐃᒻᒥᓂᕿᒐᐅᒐᖅᓱᓂ. ᐃᑲᔪᖅᑕᐅᒋᐊᖃᖅᑑᔮᓕᕋᓗᐊᕋᒥ, ᐃᑲᔪᓚᐅᙵ ᓚᓐᓂᐅᔭᕋᓂ, like, that's why people, when they heard his story, he tried to kind of help him or push him to do something about it. Some justice for him, you know, for us, for him. But what can we do? Like, where can we go? That's it. That's it. I use that example when I was negotiating the mine. ᓵᖓᓯᖃᑦᑕᓱᖓ ᐊᑐᖃᑦᑕᓚᐅᖅᓯᒪᒻᒥᓇᕋ. ᐃᓄᐃᑦ ᐱᖃᑕᐅᓪᓚᕆᒋᐊᓖᑦ, ᐱᖃᑕᐅᖃᑦᑕᓯᒪᙱᑦᑐᐃᑦ ᐱᖃᑕᐅᓪᓚᕆᒋᐊᓖᑦ, ᐱᖃᑕᐅᓪᓚᕆᒋᐊᖃᓚᕋᔪᒍᑦ ᑕᒪᑐᒪᓂ. ᐱᓱᓐᓂᕕᓂᖏᑦ, ᑕᐃᒃᑲ ᔩᑲᑲᓪᓚᐅᓗ ᑖᒥᖃᐅᒃᑲᐃᓗ, ᐊᖏᖃᑎᒌᒐᓱᐊᓕᑐᐊᕋᒪ ᓴᒃᑯᕆᓯᒪᔮᒃᑲ. ᓱᓕᙱᑦᑐᑦ ᐃᓄᐃᑦ, ᓱᓕᙱᓪᓗᑦᓯᐊᑐᑦ ᐱᐊᓗᒋᒐᑦᑎᒍ, ᐅᔭᕋᖁᑎᐊᓗᒋᒐᑦᑎᒍ, ᓚᔪᖅ ᓱᓕᒐᓛᙱᑦᑐᑦ, ᓱᓕᙱᑦᑐᑦ ᑖᒃᑯᐊ ᐅᕙᑦ ᐊᖓᔪᖅᑳᔪᐊᖓ ᐅᓄᓇᓕᑑᒻᒪᑦ, ᑲᓐᑕᒥᐅᑦ. ᖃᓪᓗᓈᓂ ᐃᓚᐅᑦᓯᐊᑐᐃᓐᓇᓗᑕ, ᐃᓚᐅᑦᓯᐊᑐᐃᓐᓇᓗᑕ, ᓱᓇᖃᑦᑕᙱᒻᒥᒪᑦ ᐃᓄᐃᑦ ᐱᐅᓯᕕᓂᖓ, ᓱᓇᑎᖃᑦᑕᙱᒻᒥᒪᑦ. ᐊᑦᓯᐅᒍᓐᓇᐃᒻᒪᑕ ᑕᐃᑦᓱᒪᓂᑦᑐᑦ, ᐃᓄᐃᑦ ᓂᐱᖃᓐᓂᓵᓘᓕᕋᒥᒃ, ᑕᐃᑦᓱᒪᓂ ᓂᐱᖃᓚᐅᖅᓯᒪᙱᑦᑐᐊᓘᒐᑦᑕ, ᓱᓇᒥᓪᓘᓐᓃᑦ. ᐃᓄᐃᑦ ᑮᓇᐅᔭᖅᑖᓲᕌᓘᓕᖅᓱᑎᒃ ᐅᔭᕋᓐᓂᐊᓂ, ᐱᓇᓱᕌᓘᓕᖅᓱᑎᓪᓗ, ᐊᖏᓂᖅᓴᐸᐅᔭᕌᓗᒻᒪᑦ ᐱᑎᑦᓯᒋᐊᓯᒪᓗᒻᒪᑕ. ᖃᓄᐃᓲᖑᒻᒥᔭᕋ ᑕᒪᓐᓇ ᖁᕕᐊᓇᕐᓂᖓ, ᑕᑯᓐᓇᓲᐹᓘᒻᒥᔭᕋ. ᐃᓄᐃᓪᓗ ᐊᒥᓱᐊᓗᐃᑦ ᐱᓱᒍᓐᓇᒪᑕ. ᒐᕙᒪᒃᑯᓂ ᑐᓴᖅᑎᑕᐅᖃᐃᓲᐹᓘᕗᖓ. ᐃᒪᐃᑦᑐ ᐱᓱᐊᓗᑦᓴᓚᐅᔪᖓ ᑖᕗᖓ ᐱᓱᐊᓗᑦᓴᑐᐃᓐᓇᖅ. ᓯᓪᓕᕈᑎᔪᔮᓲᖑᖏᑖᓘᔪᒃᑯᓪᓘᓐᓃᑦ ᓗᐊᕆᓐᓇᒃᑯ. ᒫᓐᓇᐅᓕᖅᑐᖅ ᖃᐃᒪᐅᓇᕋᒪ ᓱᓇᓕᒫᓂ ᑕᐃᒪᐃᑦᑐᓂ. ᐱᑕᖃᕈᓐᓇᕋᓗᐊᕋᒪ ᐃᕐᓂᑲᓅᓪᓗᒍ ᐱᒍᓐᓇᓱᓐᓂᖅᓴᐅᒪᑕ ᐅᕙᓐᓂ ᐃᒫᒃ, ᐱᑖᕐᓗᑎᒃ ᑕᐃᑦᓱᒥᖓ, ᓱᓇᕋᓐᓂᐊᕋᑦᓴᔭᒥ ᐱᑖᕐᓗᑎᓪᓗ. ᐃᓱᒪᒋᔭᕋ, ᐃᓱᒪᒋᔭᐹᓗᒋᑦᓱᒍ.